ꓡꓴꓽ ꓘꓹ ꓕꓳ ꓶ 7 ꓕꓱ 1 ꓝꓲꓸ ꓗꓪ ꓐꓰ 10 ꓝꓲ ꓗꓪ ꓬꓰ-ꓢꓴ ꓠꓬ ꓑ ꓫꓬꓼ ꓐꓴ ꓑ ꓙꓽˍ ꓟ ꓗꓪ ꓬꓲ ꓐꓯ ꓘꓶꓽ ꓕꓱ ꓟ ꓮꓽ ꓙꓵ ꓚ ꓓꓳ ꓡꓰ ꓠꓬ ꓘꓹ-ꓐꓱ-ꓠꓴ ꓡꓳ ꓒꓱ ꓗꓪ ꓓꓴꓽ ꓙꓰˍ ꓡꓳ꓿ ꓟꓯꓼ ꓤ ꓕꓲ ꓦꓯ ꓙꓵꓽ ꓒ ꓬꓲ ꓠꓲꓹ ꓠꓴˍ ꓟ ꓛꓳ ꓒ ꓕꓲ ꓣꓳ ꓠꓬ ꓠꓻ ꓢꓲ ꓮꓽ ꓡ ꓫꓵˍ ꓐꓰ ꓗꓹ ꓡꓳ꓿ ꓬꓰ-ꓢꓴ ꓓꓳꓽ ꓬꓲ ꓑ ꓙꓽ ꓠꓬ ꓬꓲ ꓛꓳ ꓒ ꓔꓯ ꓚꓱꓹ ꓡ ꓠꓹ ꓟ ꓬꓴ-ꓓ ꓡ ꓞꓳ ꓗꓪ ꓟ ꓞꓳ ꓪꓴꓽ ꓕꓲ ꓠꓬꓲ ꓣꓳ ꓔꓯ ꓜꓲꓽ ꓩꓴꓽ ꓗꓷ ꓢꓲ ꓬꓰ-ꓢꓴ ꓔꓯ ꓔꓲꓹˍ ꓡꓳ꓿ ꓬꓰ-ꓢꓴ ꓔꓬ ꓗꓪ ꓬꓲ ꓪꓽ ꓛꓲ ꓡ ꓠꓬ ꓬꓲ ꓔꓯ ꓠꓴ ꓬꓲ ꓐꓱ ꓶ ꓟꓬꓽ ꓕꓱ ꓕꓲ ꓫꓵꓽ ꓬꓰ ꓗꓷˍ ꓠꓬ ꓬꓲ ꓠꓽ ꓟꓶꓽ ꓒꓴˍ ꓡꓳ꓿ ꓮ ꓡꓲꓳ ꓐꓰ ꓠꓬ ꓬꓲ ꓠꓽ ꓣꓳꓽ ꓕꓲ ꓫꓵꓽ ꓟ ꓔꓯ ꓠꓲꓹ ꓠꓴˍ ꓠꓬꓲ ꓥꓪ ꓠꓴꓽ ꓐꓱ ꓶ ꓥꓪ ꓠꓴꓽ ꓜꓲꓼ ꓦꓲ ꓫꓬꓹ ꓗꓷˍ ꓡꓳ ꓐꓰ ꓐꓰ ꓢꓲ ꓬꓲ ꓔꓯ ꓮꓽ ꓘꓶꓸ ꓓꓰꓽˍ ꓡꓳ꓿ ꓖꓳ ꓡꓱ ꓠꓬ ꓬꓰ-ꓢꓴ ꓬꓲ ꓪꓽ ꓔꓯ ꓛꓳ ꓙꓰˍ ꓡꓳ꓿ ꓟꓯꓼ ꓙꓵꓽ ꓒ ꓦꓬꓻ ꓐꓰ ꓶꓼ ꓤ ꓟ ꓗꓷ ꓤ ꓕꓯ ꓟꓯꓼ ꓤ ꓕꓲ ꓦꓯ ꓢꓲ ꓒꓽ ꓠꓬ ꓬꓲ ꓗꓪ ꓛꓳꓽ ꓐꓴ ꓕꓲ ꓠꓬꓲ ꓣꓳ ꓜꓲꓽ ꓩꓴꓽ ꓗꓷ ꓢꓲ ꓬꓲ ꓔꓯ ꓕꓱ ꓡꓱ ꓐꓯ ꓖꓶ ꓝꓲˍ ꓡꓳ꓿ ꓢꓲ ꓒꓽꓳ꓾ ꓠꓴ ꓕꓽ ꓪꓴꓽ ꓧꓶ꓿ ꓮ ꓡꓲꓳ ꓐꓰ ꓠꓬ ꓠꓴ ꓥꓪ ꓦꓲ ꓕꓱ ꓟ ꓗꓪ ꓓꓴꓽ ꓡ ꓠꓬ ꓥꓪ ꓠꓽ ꓟꓽ ꓒꓴ꓿ ꓥꓪ ꓚꓲ ꓛꓬ ꓟꓲ ꓠꓴ ꓔꓯ ꓡ ꓠꓬ ꓟꓽ ꓒꓴ꓿ ꓖꓳ ꓡꓱ ꓠꓬꓲ ꓠꓴ ꓕꓲ ꓘꓶꓽ ꓐꓰ ꓕꓲ ꓗꓹ ꓠꓬ ꓥꓪ ꓔꓯ ꓣꓱꓽ ꓙ ꓢꓴ ꓠꓽ ꓓꓻ ꓡꓰˍ ꓥꓳ꓿ ꓮ ꓡꓲꓳ ꓐꓰ ꓠꓬ ꓥꓪ ꓟꓲ ꓢꓴ ꓙꓵꓽ ꓪ ꓠꓯꓸꓼ ꓗꓪ ꓔꓬ ꓟ ꓡ ꓞꓳ ꓥ ꓡꓳ꓿ ꓥꓪ ꓠꓯꓸꓼ ꓗꓪ ꓟꓲ ꓟꓲꓽ ꓤ ꓙꓳˍ ꓡꓳ꓿ ꓥꓪ ꓡꓰ ꓕꓱ ꓕꓲ ꓣꓳ ꓔꓯ ꓙꓲ ꓐꓬ ꓠꓬ ꓬꓲ ꓠꓽ ꓙꓰˍ ꓡꓳ꓿ ꓖꓳ ꓕꓲ ꓣꓳ ꓔꓯ ꓡꓰ ꓐꓬ ꓠꓬ ꓬꓲ ꓠꓽ ꓡ ꓥꓳ꓿ ꓥꓪ ꓛꓳ ꓑꓸ ꓔꓯ ꓠꓴ ꓕꓱ ꓟ ꓬꓰ ꓐꓬ ꓠꓬ ꓬꓲ ꓠꓽ ꓬꓰˍ ꓥꓳ ꓐꓯˍ ꓡꓳ꓿ ꓐꓯ ꓘꓶꓽ ꓕꓱ ꓟ ꓬꓰ-ꓢꓴ ꓑ ꓙꓽ ꓗꓷ ꓠꓬ ꓬꓲ ꓔꓯ ꓓꓶꓽ ꓙꓽ ꓟꓶ ꓢꓲ ꓔꓲ ꓒꓳꓹ ꓢꓲ ꓠꓬꓲ ꓬꓲ ꓔꓯ ꓛꓳ ꓡ ꓢꓴ ꓞꓳ ꓜꓴꓻ ꓔꓯ ꓕꓱ ꓡꓱ ꓐꓯˍ ꓡꓳ꓿ ꓥꓪ ꓠꓴ ꓪꓽ ꓔꓯ ꓐꓯ ꓖꓶˍ ꓠꓬꓲ ꓬꓲ-ꓢꓷ-ꓡꓰ ꓐꓴ ꓗꓳꓹ ꓡꓳ ꓗꓪ ꓥ ꓟꓲ ꓚꓵ ꓠꓲꓹ ꓕꓲ ꓘꓶꓽ ꓛꓲ ꓪꓴꓽˍ ꓟ ꓥꓪ ꓟꓽ ꓔꓳꓹ ꓣꓳ ꓠꓬꓲ ꓐꓯˍ ꓡꓳ꓿ ꓝꓲ ꓩꓴ ꓗꓷˍ ꓟ ꓖꓳ ꓕꓲ ꓦꓴ ꓦꓲ ꓗꓪ ꓬꓲ ꓛꓲ ꓬꓰ ꓠꓬ ꓛꓳ ꓑꓸ ꓓꓻ ꓡꓰˍ ꓟ ꓔꓯ ꓟꓳꓻˍ ꓡꓳ꓿ ꓮ ꓟꓶ ꓗꓹ ꓟ ꓠꓬ ꓪꓴ-ꓢ ꓶꓼ ꓓꓳ ꓫꓵꓸ ꓓꓳ ꓗꓪ ꓐꓰ ꓥ ꓡꓳ꓿ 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 ꓫꓵꓸ ꓓꓳ ꓗꓪ ꓐꓰ ꓥ